ꓡꓳꓹ ꓬꓲ ꓟ ꓙꓵꓹ ꓔꓲ ꓢ ꓢꓰꓼ ꓕꓴ ꓓꓴ ꓬꓰ ꓡꓯ꓿ 219 ꓠꓬꓲ ꓠꓻ ꓦꓬꓼ ꓠꓬꓲ ꓕꓯ ꓔꓲ ꓒ ꓪ ꓔꓲ ꓡꓰ ꓡꓳꓹ ꓬꓲ ꓟ ꓙꓵꓹ ꓔꓲ ꓢ ꓢꓰꓼ ꓕꓴ ꓓꓴ ꓬꓰ ꓡꓯ ꓐꓰ ꓙꓲ-ꓢꓴ ꓢꓲ ꓤ ꓐꓴ ꓔꓯ ꓢꓰꓼ ꓖꓶˍ ꓡꓳ꓿ ꓙꓲ ꓙꓳ-ꓢꓴ ꓣꓳ ꓐꓱ ꓶ ꓬꓰ-ꓢꓴ ꓡꓰ ꓫꓵꓻ ꓙ ꓗꓷ ꓟ ꓔꓲ ꓘꓳ ꓣꓴ ꓢꓲ ꓬꓰ-ꓢꓴ ꓠꓲꓹ ꓠꓴ ꓟ ꓡꓰ ꓐꓰ ꓣꓳ ꓠꓲꓹ ꓠꓴ ꓟ ꓐ ꓡ ꓟ ꓖꓶ ꓟ ꓐ ꓡ ꓟ ꓚꓱꓹ ꓔꓯ ꓐꓰ ꓔ ꓡꓳ꓿ ꓢꓲ ꓫꓬ ꓕꓳ ꓶ ꓔꓯ ꓠꓬ ꓖꓳ ꓕꓲ ꓠꓬꓲ ꓦꓶ ꓓꓳ ꓫꓵ ꓓꓳ ꓟ ꓕꓲ ꓕꓳ ꓶ ꓗꓪ ꓐꓰ ꓔꓱꓹ ꓕ ꓖꓶˍ ꓡꓳ꓿ ꓠꓴ ꓞꓹ ꓢꓴ ꓔꓯ ꓠꓲꓹ ꓠꓴ ꓠꓹ ꓟ ꓐꓰ ꓛꓳ ꓙꓳ ꓢꓴ ꓔꓯ ꓠꓲꓹ ꓠꓴ ꓠꓹ ꓟ ꓚꓱꓹ ꓥ ꓡꓳ꓿ ꓣꓳ ꓔꓯ ꓠꓲꓹ ꓠꓴ ꓔꓬ ꓢꓴ ꓔꓯ ꓝꓮꓲ ꓠꓲꓹ ꓠꓴ ꓟ ꓐ ꓡ ꓟ ꓕꓱ ꓡꓱ ꓮ ꓡꓲ ꓕꓲ ꓣꓳ ꓥ ꓟꓲ ꓡꓳꓹ ꓬꓲ ꓟ ꓙꓲ ꓗꓪ ꓬꓲ ꓔꓬ ꓢꓴ ꓡꓰ ꓔꓳꓹ ꓜꓳꓽ ꓔꓬ ꓢꓴ ꓡꓰ ꓥꓳ꓿ ꓡꓳꓹ ꓬꓲ ꓟ ꓙꓲ ꓗꓪ ꓐꓰ ꓟꓬꓽ ꓠꓬꓲ ꓙꓲˍ ꓟ ꓔꓯ ꓢꓰꓼ ꓕꓳ ꓠꓽ ꓔ ꓡꓳ꓿ ꓡꓳꓹ ꓬꓲ ꓟ ꓙꓲ ꓗꓪ ꓮꓸ ꓫꓵ ꓬꓲꓻ ꓡꓳ ꓬꓰˍ ꓡ ꓠꓬꓲ ꓠꓬꓲ ꓣꓳ ꓚꓵ ꓚꓵ ꓓꓳ ꓙ ꓠꓬꓲ ꓓꓳ ꓬꓰ ꓡꓯ꓿ ꓡꓳꓹ ꓬꓲ ꓟ ꓙꓲ ꓔꓲ ꓢ ꓟꓬꓽ ꓠꓬꓲ ꓙꓲˍ ꓟ ꓔꓯ ꓬꓲ ꓠꓹ ꓟ ꓚꓱꓹ ꓥ ꓡꓳ꓿ ꓪꓴ-ꓢ ꓠꓬ ꓮ ꓕꓲ ꓥ ꓟꓲ ꓮ ꓡꓲ ꓕꓲ ꓣꓳ ꓔꓯ ꓥ ꓟꓲ ꓕꓲ ꓪꓺꓼ ꓠꓲꓹ ꓠꓴˍ ꓟ ꓥꓳ꓿ ꓬꓲ ꓠꓴ ꓠꓲꓹ ꓔꓯ ꓘꓳ ꓣꓴ ꓢꓲ ꓣꓳ ꓥ ꓟꓲ ꓕꓲ ꓣꓳ ꓛꓳ ꓕꓲ ꓣꓳ ꓠꓴ ꓠꓲꓹ ꓐꓰ ꓠꓲꓹ ꓠꓴ ꓡꓰ ꓘꓳ ꓠꓹ ꓟ ꓥꓳ꓿ ꓟꓬꓽ ꓠꓬꓲ ꓛꓳ ꓙꓳ ꓢꓴ ꓔꓯ ꓥ ꓟꓲ ꓠꓲꓹ ꓠꓴ ꓐ ꓡ ꓠꓹ ꓟ ꓢꓰꓼ ꓓꓴ ꓢꓲ ꓪꓴ-ꓢ ꓠꓴ ꓠꓲꓹ ꓐꓰ ꓙ ꓫꓱꓽ ꓠꓹ ꓟ ꓥꓳ꓿ ꓪꓴ-ꓢ ꓠꓬ ꓣꓳ ꓔꓯ ꓬꓲ ꓟꓶꓽ ꓡꓳꓹ ꓬꓲ ꓗꓪ ꓛꓲ ꓕꓲ ꓞꓲꓼ ꓕꓲ ꓑ ꓠꓲꓹ ꓠꓴˍ ꓟ ꓥꓳ꓿ ꓣꓳ ꓠꓬ ꓬꓲ ꓠꓲꓹ ꓠꓴˍ ꓟ ꓡꓰ ꓐꓰ ꓠꓲꓹ ꓠꓴ ꓟ ꓐ ꓡ꓿ ꓣꓳ ꓙ ꓫꓱꓽ ꓥꓳ ꓡꓰ ꓥ ꓟꓲ ꓝꓴꓲ ꓬꓲ ꓛ ꓡꓰ ꓥ ꓟꓲ ꓪꓴ-ꓢ ꓠꓬ ꓣꓳ ꓔꓯ ꓔꓱꓹ ꓔꓱꓹꓼ ꓐꓰ ꓠꓲꓹ ꓠꓴ ꓔꓬ ꓟ ꓥꓳ꓿ ꓣꓳ ꓔꓯ ꓠꓲꓹ ꓠꓴˍ ꓟ ꓬꓰ-ꓢꓴ ꓠꓬ ꓣꓳ ꓝꓴꓲ ꓐꓱ ꓶ ꓡꓯꓼ ꓐꓳ ꓔꓶꓸ ꓓꓴ ꓕꓯ ꓢꓲ ꓫꓸ ꓙꓵ ꓟꓳꓽ ꓙꓵ ꓢꓲ ꓫꓵꓻ ꓙ ꓗꓷˍ ꓟ ꓥꓳ꓿ ꓣꓳ ꓬꓲ ꓔꓯ ꓝꓮꓲ ꓟꓽ ꓠꓲꓹ ꓠꓴ ꓝꓴꓲ ꓒꓳꓹ ꓡꓴ ꓓꓴ ꓟꓽ ꓙꓳ ꓠꓬ ꓬꓰ-ꓢꓴ ꓠꓲꓹ ꓠꓴˍ ꓟ ꓔꓯ ꓣꓳ ꓚꓲ ꓛꓬ ꓗꓳ ꓓꓴ ꓗꓪ ꓐꓰ ꓟꓽ ꓘꓳ ꓣꓴ ꓟ ꓑꓲ ꓔ ꓟ ꓥ ꓡꓳ꓿ ꓪꓴ-ꓢ ꓣꓳ ꓔꓯ ꓠꓲꓹ ꓠꓴˍ ꓟ ꓠꓬ ꓲ ꓖꓳ ꓟ ꓔ ꓟ ꓕꓲ ꓞꓲꓼ ꓕꓲ ꓑ ꓶꓼ ꓤ ꓫꓵꓽ ꓤ ꓥ ꓡꓳ꓿ ꓣꓳ ꓥ ꓟꓲ ꓬꓲ ꓡꓰ ꓐꓰ ꓠꓴ ꓛꓳ ꓓꓵꓽ ꓛꓳ ꓔꓯ ꓥ ꓟꓲ ꓣꓳ ꓢꓴ ꓔꓯ ꓥ ꓟꓲ ꓛꓳ ꓙꓳ ꓢꓴ ꓔꓯ ꓥ ꓟꓲ ꓠꓲꓹ ꓠꓴ ꓓꓳ ꓬꓲ ꓡꓯ꓿ ꓟꓽ ꓟ ꓟ ꓡꓲ ꓠꓬ ꓪꓴ-ꓢ ꓡꓰ ꓬꓲ ꓔꓯ ꓖꓶ ꓡ ꓟ ꓙꓵꓽ ꓪ ꓟꓬꓱꓽ ꓮꓽ ꓙꓵ ꓔꓯ ꓘꓳ ꓣꓴˍ ꓟ ꓥꓳ꓿ ꓬꓲ ꓔꓯ ꓔꓲ ꓢꓳ ꓢꓲ ꓪꓴ-ꓢ ꓡꓰ ꓖꓶ ꓡ ꓟ ꓙꓵꓽ ꓮꓽ ꓙꓵ ꓔꓯ ꓘꓳ ꓣꓴ ꓢꓲ ꓟꓽ ꓟ ꓟ ꓡꓲ ꓡꓰ ꓐꓰ ꓢꓰꓼ ꓔꓬ ꓓꓳ ꓬꓲ ꓡꓯ꓿ ꓕꓱ ꓡꓱ ꓢꓰꓼ ꓔꓬ ꓪ ꓟꓶ ꓠꓹ ꓟ ꓐꓱ ꓶ ꓟꓽ ꓟ ꓟ ꓡꓲ ꓗꓪ ꓐꓰ ꓶꓼ ꓤ ꓫꓵꓽ ꓤ ꓶꓻ ꓓꓰꓽ ꓓꓳ ꓬꓲ ꓡꓯ ꓐꓰ ꓕꓲ ꓒ ꓪ ꓔꓲ ꓡꓰ ꓝꓲ ꓡ ꓢꓴ ꓘꓴ ꓜꓲ ꓞꓳ ꓮ ꓣꓳ ꓤ ꓐꓴ ꓔꓯ ꓢꓰꓼ ꓗꓷˍ ꓟ ꓥ ꓡꓳ꓿